ꓧꓪ ꓧꓪ ꓠꓬꓲ ꓠꓬꓲ ꓟꓬꓱ ꓓꓳꓽ ꓙꓳ ꓢꓴ ꓐꓴ ꓙꓴ ꓔꓯ ꓐꓯ ꓟꓴ ꓖꓶˍ ꓟ ꓙꓴ ꓗꓪ ꓮꓽ-ꓙꓬ-ꓡꓲ-ꓠ ꓙꓳ-ꓡꓲ ꓟꓸ ꓟꓲ ꓔꓯ ꓠ ꓠꓹ ꓓꓴ ꓬꓰ ꓡꓯ꓿ ꓬꓲ ꓠꓬ ꓢꓯꓸ ꓐꓱ ꓔꓯ ꓢꓴ ꓢꓯꓸ ꓐꓱ ꓫꓬꓹ ꓢꓴ ꓐꓲ ꓞꓳ ꓤ ꓐꓴ ꓔꓯ ꓣꓴ ꓙ ꓢꓴ ꓕꓲ ꓣꓳ ꓥꓳ꓿ ꓬꓲ ꓔꓯ 1975 ꓘꓳꓼ 6 ꓦ 4 ꓠꓬꓲ ꓕꓯ US ꓗꓪ ꓘ-ꓡꓲ-ꓩꓳ-ꓠꓲ-ꓬ ꓟꓵ ꓡꓳ-ꓢ-ꓮꓠ-ꓙꓷ-ꓡꓲ-ꓢ ꓗꓪ ꓦꓵꓻ ꓔ ꓡꓳ꓿ ꓬꓲ ꓐꓹ ꓐ ꓟꓬꓱ ꓠꓬ ꓙꓳ ꓪꓯꓼ ꓥ ꓢꓲ ꓬꓲ ꓟꓹ ꓟ ꓔꓯ ꓠꓬ ꓟ-ꓛꓬ-ꓡꓲ ꓐꓹ-ꓕꓵꓼ ꓟꓬꓱ ꓔ ꓡꓳ꓿ ꓬꓲ ꓠꓬ ꓐꓯ-ꓪꓴ-ꓡꓲ-ꓦꓲ-ꓢ ꓢꓳ ꓦꓲ ꓓꓽ ꓟ ꓗꓪ ꓐꓰ ꓢꓷꓸ ꓠꓲꓹ ꓢꓳ ꓣꓴ ꓗꓷ ꓢꓲ ꓞꓲ ꓣꓳ ꓕꓯ ꓬꓲ ꓟꓹ ꓟ ꓐꓰ ꓕꓲ ꓪꓽ ꓔꓬ ꓗꓷꓳ꓿ ꓬꓲ ꓠꓬ ꓢꓯꓸ ꓐꓬꓱꓽ ꓔꓯꓸ ꓟ ꓗꓪ ꓢꓷꓸ ꓫꓵꓽ ꓢꓷꓸ ꓙꓰ ꓔꓯ ꓡꓲ ꓢꓴ-ꓔꓬ-ꓐꓴ ꓔꓲ-ꓬꓰ-ꓔ ꓲ-ꓢꓲ-ꓔꓲ-ꓚꓴ ꓗꓪ ꓠꓬꓲ ꓘꓳꓼ ꓞꓲ ꓢꓳ ꓣꓴ ꓗꓷꓳ꓿ ꓟꓵꓽ ꓗꓳꓸ ꓓꓵ ꓓꓵ ꓗꓪ ꓟꓬꓱ ꓓꓳꓽ ꓪ ꓟ ꓮꓽ-ꓙꓬ-ꓡꓲ-ꓠ ꓙꓳ-ꓡꓲ ꓠꓬ ꓬꓲ ꓞꓲ ꓣꓳ ꓕꓯ ꓫꓵꓻ ꓟꓳ ꓔꓱꓹ ꓟ ꓞꓳ ꓫꓵꓻ ꓔꓱꓹ ꓟ ꓗꓪ ꓧꓳꓽ ꓣꓴ ꓢꓴ ꓙꓵꓻ ꓢꓴ ꓕꓲ ꓣꓳ ꓒꓱꓽ ꓠꓲꓹ ꓫꓵˍ ꓡꓳ꓿ ꓬꓲ ꓠꓬ ꓢꓯꓸ ꓐꓬꓱꓽ ꓔꓯ ꓟꓬꓱꓽ ꓟ ꓬꓲ ꓢꓰꓽ ꓕꓯ ꓟꓳ-ꓓꓯ ꓕꓲ ꓣꓳ ꓥ ꓡꓳ꓿ ꓬꓲ ꓠꓬ 2014 ꓘꓳꓼ ꓗꓪ ꓐꓰ ꓪꓴꓸ ꓔꓴ ꓢꓲ ꓟꓳ-ꓓꓯ ꓬꓲ ꓪꓴꓸ ꓔꓴ ꓗꓷꓳ꓿ ꓮꓽ-ꓙꓬ-ꓡꓲ-ꓠ ꓙꓳ-ꓡꓲ ꓠꓬ ꓡꓯꓼ ꓶꓸ ꓐ ꓔꓯ ꓣꓱꓽ ꓢꓴ ꓕꓲ ꓣꓳ ꓥꓳ꓿ ꓝꓮꓲ ꓬꓲ ꓠꓬ ꓙꓳ-ꓠꓲ ꓡꓲ ꓟꓲ-ꓡ ꓐꓰ ꓡꓯꓼ ꓒꓯꓹ ꓝꓸ ꓗꓷꓳ꓿ ꓬꓲ ꓠꓬ ꓙꓳ ꓤ ꓐꓴ ꓔꓯ ꓠꓲꓹ ꓠꓵ ꓢꓴ ꓥ ꓢꓲ ꓙꓳ ꓤ ꓐꓴ ꓔꓯ ꓡꓳꓸ ꓙ ꓖꓶˍ ꓟ ꓗꓽ ꓕ ꓙ ꓟ ꓟꓬꓱꓽ ꓗꓪ ꓟꓲ ꓐꓽ ꓗꓷꓳ꓿ ꓬꓲ ꓐꓹ ꓐ ꓙꓳ ꓪꓯꓼ ꓥ ꓟꓲ ꓢꓯꓸ ꓐꓬꓱꓽ ꓔꓯ ꓢꓴ ꓕꓲ ꓣꓳ ꓥ ꓡꓳ꓿ ꓮꓽ-ꓙꓬ-ꓡꓲ-ꓠ ꓠꓬ ꓬꓲ ꓞꓲꓼ ꓣꓳ ꓕꓯ ꓬꓲ ꓐꓹ ꓐ ꓐꓰ ꓕꓲ ꓪꓽ Looking to Get Out ꓟꓬꓱꓽ ꓔ ꓟ ꓢꓯꓸ ꓐꓬꓱꓽ ꓗꓪ ꓐꓽ ꓗꓷꓳ꓿ ꓬꓲ ꓪꓴꓸ ꓛꓴ ꓠꓬ ꓫꓵꓻ ꓫꓵꓻ ꓡꓰ ꓗꓹ ꓥ ꓟꓲ ꓬꓲ ꓠꓬ ꓮ ꓕꓯ ꓟꓲ ꓬꓲ ꓪꓴꓸ ꓛꓴ ꓔꓯ ꓬꓲ ꓠꓯ ꓠꓯ ꓠꓷꓹ ꓔ ꓡꓳ꓿ ꓬꓲ ꓠꓬ ꓮꓽ ꓘꓹ ꓐꓰ ꓩꓴ ꓔꓯ ꓟꓲ ꓦꓵꓻ ꓔ ꓡꓳ꓿ ꓝꓮꓲ ꓬꓲ ꓠꓬ ꓮ ꓕꓽ ꓮꓽ ꓟꓬꓹ ꓢ ꓟ ꓔꓯ ꓠꓲꓹ ꓒꓴ ꓢꓴˍ ꓟꓲ ꓥ ꓡꓳ꓿ 2004 ꓘꓳꓼ ꓕꓯ ꓮꓽ-ꓙꓬ-ꓡꓲ-ꓠ ꓠꓬ ꓙꓱ ꓦꓲ ꓐꓱ ꓦꓲ ꓤ ꓤ ꓔꓯ ꓫꓵˍ ꓟ ꓡꓯꓼ ꓢꓰꓽ ꓕꓲ ꓟ ꓟꓶ ꓡꓰ ꓗꓷꓳ꓿ ꓬꓲ ꓠꓬ ꓘꓯ-ꓟꓳ-ꓓꓲ-ꓬ ꓗꓴꓷꓼ ꓘꓴꓽ ꓗꓪ ꓟꓬꓱꓽ ꓬꓰ ꓔꓬ ꓟ ꓪꓴꓸ ꓠꓬꓲ ꓘꓯ-ꓟꓳ-ꓓꓲ-ꓬ ꓪꓽ ꓔꓲ ꓡꓰ 2005 ꓘꓳꓼ ꓕꓯ ꓬꓲ ꓔꓯ ꓬꓲ ꓪꓽ ꓐꓴꓽ ꓗꓴꓷꓼ ꓗꓪ ꓟ ꓡ ꓞꓳ ꓐꓯ ꓢꓲ ꓢꓲ ꓙꓽ ꓟꓳ ꓙ ꓗꓷꓳ꓿ ꓮ ꓟꓶ ꓗꓪ ꓛꓲ ꓬꓲ ꓠꓬ ꓮꓳ-ꓢ-ꓗ ꓡꓯꓼ ꓫꓴ ꓕꓲ ꓟ꓾ ꓖꓳ-ꓓꓯ ꓖꓳ-ꓡꓳ ꓡꓯꓼ ꓫꓴ ꓢ ꓟ꓾ ꓢꓲ-ꓗꓷ-ꓣꓲ ꓮꓯꓼ-ꓔꓳ ꓖꓲ ꓡꓯꓼ ꓫꓴ ꓠꓬꓲ ꓟ ꓟꓶ ꓗꓷ ꓢꓴ ꓥꓳ꓿ ꓮꓽ-ꓙꓬ-ꓡꓲ-ꓠ ꓠꓬ ꓟꓬꓱꓽ ꓗꓳꓸ ꓓꓵ ꓓꓵ ꓗꓪ ꓔꓬ ꓖꓴ ꓟꓽ ꓙꓳ ꓟ ꓟꓯꓼ ꓛꓰꓹ ꓑꓬ ꓢꓴ ꓐꓴ ꓔꓯ ꓬꓲꓻ ꓙ ꓔꓳꓹ ꓙ ꓟ ꓞꓳ UNHCR ꓗꓪ ꓣꓱꓽ ꓙ ꓢꓴ ꓕꓲ ꓣꓳˍ ꓟꓲ ꓥ ꓡꓳ꓿ ꓝꓮꓲ ꓬꓲ ꓠꓬ ꓧꓪꓽ ꓗꓴꓸ ꓙꓲ ꓗꓪ ꓔꓯ ꓔꓴ ꓐꓳˍ ꓟ ꓔꓯ ꓠꓲꓹ ꓒꓴ ꓢꓴ ꓥ ꓢꓲ ꓬꓲ ꓗꓳ ꓓꓱ ꓗꓪ ꓔꓯ ꓔꓴ 14 ꓟ ꓐꓳ ꓔ ꓡꓳ꓿ ꓬꓲ ꓓꓵꓽ ꓗꓷ ꓔꓯ ꓗꓷ ꓟ ꓢꓯꓸ ꓐꓬꓱꓽ ꓮꓽ ꓙꓵ ꓠꓬ 55 ꓟ ꓟꓽ ꓛꓵ ꓙꓳ ꓢꓲ ꓗꓳ ꓟ ꓘꓴꓽ ꓗꓪ Haggard, Gaia, George Wallace, Girl, Interrupted, Lara Croft Tomb Raider, Mr. and Mrs. Smith, The Good Shepherd, Wanted, Salt, The Tourist, Maleficent, Changeling ꓐꓴ ꓠꓬ ꓟꓬꓱꓽ ꓕꓯ ꓗꓳꓹ ꓕꓯ ꓗꓪ ꓮꓽ ꓘꓶꓸ ꓟꓬꓱ ꓓꓳꓽ ꓪꓴꓽ ꓡ ꓢꓲ ꓒꓴ ꓮꓽ ꓟꓬꓹ ꓟꓶˍ ꓟ ꓢꓯꓸ ꓐꓬꓱꓽ ꓒꓴ ꓥ ꓡꓳ꓿ ꓮꓽ-ꓙꓲ-ꓡꓲ-ꓠ ꓠꓬ ꓦꓳ-ꓡꓲ-ꓪꓴꓸ ꓗꓪ ꓪꓽ ꓒꓵꓽ ꓮꓽ ꓟꓬꓹ ꓪˍ ꓟ ꓮꓽ ꓟꓬꓹ ꓟꓶˍ ꓟ ꓢꓯꓸ ꓐꓬꓱꓽ ꓔꓯ ꓢꓴ ꓘꓴꓽ ꓗꓪ ꓟ ꓕꓲ ꓣꓳ ꓥꓳ꓿ ꓝꓮꓲ ꓬꓲ ꓠꓬ ꓡꓲ-ꓪ-ꓑꓴ ꓑꓲ ꓡꓴꓸ ꓑꓲ ꓜꓴꓻ ꓔꓯ ꓮꓽ ꓘꓶꓸ ꓠꓲꓹ ꓒꓴ ꓢꓲ ꓢꓯꓼ ꓖꓶ ꓢꓴ ꓕꓲ ꓣꓳˍ ꓟꓲ ꓥ ꓡꓳ꓿ ꓮꓽ-ꓙꓲ-ꓡꓲ-ꓠ ꓙꓳ-ꓡꓲ ꓠꓬ ꓬꓲ ꓕꓲ ꓤꓶꓻ ꓗꓪ ꓢ ꓧꓪ ꓡꓯꓼ ꓒꓯꓹ ꓝꓸ ꓗꓷꓳ꓿ ꓙꓳ-ꓠꓲ ꓡꓲ ꓟꓲ-ꓡ꓾ ꓐꓲ-ꓡꓲ ꓐꓳ ꓔꓳ-ꓔꓳ꓾ ꓐꓣꓯ ꓑꓲ ꓐꓴ ꓐꓲ ꓡꓯꓼ ꓒꓯꓹ ꓝꓸ ꓗꓷ ꓟ ꓥꓳ꓿ ꓬꓲ ꓔꓯ ꓟꓯ-ꓓꓳ꓾ ꓒꓯꓼ꓾ ꓢ-ꓦ-ꓣ꓾ ꓫꓲ-ꓡꓳ꓾ ꓠꓳ ꓐꓰ ꓪꓲ-ꓪꓲ-ꓬꓰ ꓟꓬꓱꓽ ꓔ ꓟ ꓤ ꓠꓱ ꓞꓳ ꓫꓱ ꓙꓳˍ ꓡꓳ꓿ ꓮ ꓟꓶ ꓬꓲ ꓞꓲ ꓠꓬ 45 ꓘꓳꓼ ꓙꓳ ꓢꓲ ꓡꓳ ꓮꓲ-ꓙꓳ-ꓡꓲ ꓗꓪ ꓔꓬ ꓡꓳ꓿ ꓮ ꓟꓶ ꓐꓯ ꓟꓴ ꓖꓶ ꓗꓷ ꓟ ꓠꓬ ꓟꓬꓱ ꓓꓳꓽ ꓙꓳˍ ꓟ ꓮꓽ-ꓙꓲ-ꓡꓲ-ꓠ ꓙꓳ-ꓡꓲ ꓟꓸ ꓟꓲ ꓥ ꓡꓳ꓿ ꓠ ꓠꓹ ꓢꓯꓼ ꓖꓶ ꓢꓴ ꓮꓽ ꓙꓵ ꓔꓯ ꓮꓽ ꓘꓶꓸ ꓫꓸ ꓟꓳ꓿